ꓮꓽ ꓙꓵ ꓢꓴ ꓢꓲ ꓒꓽ ꓘꓶꓸ ꓫꓵꓽ ꓔꓯ ꓘꓴꓻ ꓣꓴ ꓠꓹ ꓟ ꓣꓳ ꓠꓲꓹ ꓟ ꓓꓴꓽ ꓙꓽ ꓪꓸ ꓛꓲ ꓓꓴ ꓬꓲ ꓡꓯ꓿ ꓠꓬꓲꓸ ꓠꓬꓲ ꓪꓴ-ꓢ ꓬꓲꓻ ꓙ ꓔ ꓙ ꓠꓬꓲ ꓣꓳ ꓮꓽ ꓙꓵ ꓢꓴ ꓕꓱ ꓡꓱ ꓧꓪ ꓧꓪ ꓓꓽ ꓓ ꓐꓯ ꓠꓲ ꓕꓱ ꓡꓱ ꓢꓯꓸ ꓔꓬ ꓟꓶˍ ꓟ ꓠꓬ ꓪꓴ-ꓢ ꓬꓲ ꓣꓱꓽ ꓛꓰ ꓓꓽ ꓟ ꓥꓳ ꓟ ꓥ꓿ ꓮ ꓟꓶ ꓕꓲ ꓞꓲꓼ ꓪꓴ-ꓢ ꓐꓯ ꓘꓶꓽ ꓗꓪ ꓚꓳ ꓗꓷ ꓠꓲ ꓮ ꓬꓲ ꓟꓸ ꓒ ꓠꓲ ꓢꓯꓼ ꓖꓶ ꓡ ꓕꓽ ꓠꓬ ꓘꓶꓸ ꓢꓯꓼ ꓪꓽ ꓪ ꓣꓳ ꓟ ꓥ꓿ ꓣꓳ ꓮꓽ ꓙꓵ ꓢꓴ ꓔꓯ ꓟꓳꓻ ꓪ ꓕꓽ ꓗꓷ ꓠꓲ ꓮꓽ ꓘꓶꓸ ꓢꓯꓼ ꓪꓽ ꓪ ꓪ꓿ ꓮ ꓟꓶ ꓥ ꓚꓲ ꓛꓬ ꓠꓽ ꓠꓲ ꓡꓳꓽ ꓟꓵꓽ ꓟ ꓚꓳ ꓡ ꓕꓽ ꓠꓲ ꓡꓳꓽ ꓟꓵꓽ ꓟꓸ ꓟꓲ ꓢꓷꓸ ꓠꓲ ꓪꓴꓸ ꓡꓰ ꓕꓱ ꓓꓴ ꓙꓳˍ ꓟ ꓥ꓿ ꓣꓳ ꓞꓳ ꓤ ꓔꓯ ꓮꓽ ꓘꓶꓸ ꓫꓬꓹ ꓤ ꓥ ꓟ ꓥ꓿ ꓕꓲ ꓠꓬꓲ ꓕꓲ ꓠꓬꓲ ꓠꓬꓲ ꓐꓲ ꓓꓳ ꓓꓴ ꓞꓲ ꓓ ꓥ꓿ ꓣꓳ ꓠꓽ ꓠꓲ ꓕꓱ ꓡꓱ ꓟꓲꓽ ꓬꓰ ꓓꓴ ꓙꓳˍ ꓟ ꓑꓶꓸ ꓓꓴ ꓠꓲ ꓕꓱ ꓡꓱ ꓜꓽ ꓢꓯꓸ ꓕꓱ ꓡꓱ ꓢꓯꓸ ꓠꓬꓲˍ ꓕꓽ ꓠꓽ ꓠꓲ ꓕꓲ ꓐꓱ ꓠꓽ ꓠꓲ ꓮ ꓡꓲ ꓟꓽ ꓬꓲ ꓫꓬꓹ ꓔ꓿ ꓮꓽ ꓟꓲ ꓫꓵꓻ ꓟꓲ ꓕꓽ ꓥ ꓔꓯ ꓗꓪ ꓟꓽ ꓡ ꓠꓬꓲ ꓦꓬꓼ ꓛꓲ ꓔ꓿ ꓥ ꓔꓯ ꓕꓲ ꓣꓳ ꓠꓲ ꓩꓳꓸ ꓟ ꓢꓯꓸ ꓡꓳ꓿ ꓩꓳꓸ ꓟ ꓖꓶ ꓡꓯꓹ ꓟ ꓖꓶ ꓟꓽ ꓙꓲˍ ꓟ ꓪꓴꓸ ꓡꓰ ꓖꓶ ꓬꓲ ꓠꓲ ꓢꓯꓸ ꓡ ꓔ ꓡꓰ ꓐꓯˍ ꓐꓯ ꓕꓽ ꓮ ꓬꓲꓳ ꓕꓱ ꓕꓲ ꓑꓹ ꓠꓲ ꓥ ꓞꓳ ꓤ ꓔꓴ ꓔꓶꓸ ꓛꓲ ꓠꓬ ꓥ ꓮ ꓡꓲ ꓔ ꓐꓯ ꓕꓽ ꓞꓳ ꓤ ꓕꓲ ꓣꓳ ꓫꓵꓽ ꓢꓲ ꓠꓲ ꓪꓴꓸ ꓡꓰ ꓐꓯˍ꓿ ꓳ ꓥ ꓪꓯꓼ ꓐꓯ ꓕꓽ ꓠꓲ ꓮꓸ ꓫꓵ ꓔꓴ ꓔꓴ ꓡꓰ ꓮꓸ ꓫꓵ ꓡꓰ ꓟꓽ ꓙꓳ꓿ ꓮꓸ ꓫꓵ ꓓꓵꓽ ꓟ ꓡꓰ ꓟꓽ ꓙꓳ꓿ ꓮ ꓡꓲ ꓟꓽ ꓬꓰˍ ꓟ ꓐꓯ ꓡꓰ ꓬꓲꓻ ꓙ ꓡꓰˍ ꓟ ꓐꓯ ꓠꓲ ꓪ ꓕꓽ ꓮ ꓐꓶ ꓮ ꓡꓲ ꓔ ꓢꓲ ꓫꓵꓻ ꓐꓷˍ ꓐꓯ ꓕꓽ ꓔꓱꓹ ꓔꓴ ꓔ ꓢꓲ ꓫꓵꓻ ꓐꓷˍ ꓐꓯˍ꓿ ꓪ ꓢꓲ ꓮ ꓡꓲ ꓔ ꓠꓲ ꓫꓵꓻ ꓐꓯ ꓢꓲ ꓔꓱꓹ ꓔꓴ ꓔ ꓐꓯ ꓟ ꓮꓸ ꓫꓵ ꓠꓬꓲ ꓞꓲ ꓟꓽ ꓧꓪ ꓬꓰ ꓖꓶ ꓗꓪ ꓟꓽ ꓧꓪ ꓬꓰ ꓮꓸ ꓫꓵ ꓮ ꓡꓲ ꓢꓲ ꓟꓽ ꓬꓰ ꓬꓰ ꓪꓴꓸ ꓡꓰ ꓔ ꓐꓷˍ ꓐꓯ ꓓꓴ ꓟ ꓠꓯ ꓟꓽ ꓥ꓿ ꓪꓴꓸ ꓡꓰ ꓔ ꓟ ꓦꓬꓼ ꓠꓬꓲ ꓗꓪ ꓣꓳ ꓠꓽ ꓠꓲ ꓗꓴꓷꓼ ꓫꓵꓽ ꓪꓴꓽ ꓖꓳ ꓫꓵꓽ ꓠꓬꓲ ꓫꓵꓽ ꓫꓵꓽ ꓪꓴꓸ ꓡꓰ ꓞꓲ ꓫꓵꓽ ꓙꓳˍ ꓢꓲ ꓠꓲ ꓕꓲ ꓧꓪꓹ ꓧꓪ ꓠꓽ ꓠꓲ ꓪꓴ-ꓢ ꓔꓯ ꓖꓶ ꓠꓲ ꓮ ꓔꓲ ꓦ ꓡꓱ ꓟꓽ ꓐꓳˍ ꓪ ꓡꓰ ꓦ ꓦ ꓐꓽ ꓐꓽ ꓐꓯ ꓠꓲ ꓕꓲ ꓧꓪꓹ ꓧꓪ ꓠꓲ ꓗꓷ ꓡ ꓟ ꓥ꓿ ꓪꓴꓸ ꓡꓰ ꓐꓯ ꓖꓶ ꓠꓲ ꓕꓲ ꓗꓪ ꓪꓴ-ꓢ ꓐꓯ ꓘꓶ ꓪꓴ-ꓢ ꓟꓲꓽ ꓙꓬ ꓣꓳ ꓛꓲ ꓡ ꓕꓽ ꓠꓽ ꓠꓲ ꓪꓴ-ꓢ ꓔꓯ ꓦ ꓡꓱ ꓐꓳ ꓓꓴ ꓪꓴ-ꓢ ꓔꓯ ꓬꓲ ꓐꓶꓽ ꓢꓲ ꓪꓽ ꓪꓴꓽ ꓘꓴꓽ ꓓꓴ ꓙꓳˍ ꓟ ꓑꓶꓸ ꓓꓴ ꓪꓴ-ꓢ ꓣꓱꓽ ꓛꓰ ꓓꓽ ꓟ ꓥꓳ ꓟ ꓥ꓿ ꓕꓱ ꓕꓲ ꓑꓹ ꓠꓽ ꓠꓲ ꓣꓳ ꓢꓲ ꓒꓽ ꓡꓰ ꓖꓶ ꓔ ꓟ ꓬꓲ ꓕꓴ ꓪꓽ ꓬꓲ ꓘꓶꓽ ꓫꓵꓼ ꓔꓯ ꓘꓴꓻ ꓣꓴ ꓠꓹ ꓟ ꓬꓲ ꓙꓵꓽ ꓥꓳ꓿ ꓮ ꓡꓲꓳ ꓐꓯ ꓠꓬ ꓥꓪ ꓡꓰ ꓠꓴ ꓪꓽ ꓔꓯ ꓡꓯꓼ ꓙꓱ ꓖꓶˍ ꓟ ꓠꓬ ꓢꓲ ꓒꓽ ꓗꓪ ꓐꓰ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓜꓽ ꓗꓷˍ ꓟ ꓖꓳ ꓕꓲ ꓦꓬꓼ ꓠꓬꓲ ꓗꓪ ꓬꓲ ꓠꓬ ꓑ ꓑ ꓣꓴ ꓢꓲ ꓫꓸ ꓟꓴ ꓗꓷˍ ꓠꓬ ꓦꓵꓻ ꓢꓲ ꓠꓬꓲ ꓕꓱ ꓟ ꓠꓽ ꓠꓴ ꓪꓽ ꓐꓱ ꓶ ꓖꓶ ꓗꓷ ꓟ ꓥꓪ ꓖꓳ ꓓꓱ ꓥ ꓡꓳ꓿ ꓠꓴ ꓪꓽ ꓥꓪ ꓔꓯ ꓓꓴꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓜꓽ ꓜꓽ ꓗꓷ ꓗꓸ ꓠꓯꓸ ꓗꓸ ꓠꓯꓸˍ ꓟꓲ ꓖꓳ ꓟ ꓡꓰ ꓐꓰ ꓡꓴ ꓗꓶꓸ ꓣꓴ ꓢꓲ ꓡꓴ ꓗꓶꓸ ꓕꓱ ꓟ ꓠꓬ ꓥꓪ ꓫꓵꓽ ꓡꓰ ꓬꓲꓼ ꓔ ꓟ ꓘꓶꓽ ꓫꓵꓼ ꓫꓵꓼ ꓥ ꓡꓳ꓿ ꓠꓴ ꓪꓽ ꓮ ꓕꓯꓽ ꓓꓳꓻˍ ꓠꓬ ꓖꓳ ꓕꓯ ꓥꓪ ꓔꓯ ꓓꓴꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓢꓲ ꓒꓽ ꓬꓰ-ꓢꓴ ꓬꓲ ꓟꓷꓽ ꓠꓷꓹ ꓙꓳ ꓐꓯ ꓓꓳ ꓡ ꓟ ꓫꓸ ꓪ ꓥꓳ꓿ ꓕꓲ ꓠꓬꓲ ꓙꓳˍ ꓕꓽ ꓢꓲ ꓒꓽ ꓬꓰ-ꓢꓴ ꓠꓲ ꓬꓲ ꓛꓳꓽ ꓒꓯꓹ ꓐꓴ ꓔꓯ ꓬꓲ ꓔ ꓔꓲ ꓡꓽ ꓢꓴ ꓔꓯ ꓮ ꓡꓲ ꓐꓯˍ ꓐꓯ ꓠꓬ ꓟꓲ ꓟꓲ ꓠꓽ ꓠꓲ ꓗꓪ ꓗꓳꓸ ꓦꓲ ꓟ ꓗꓪ ꓖꓲ ꓢꓲ ꓜꓽ ꓜꓽ ꓬꓲ ꓡꓯ ꓐꓯ ꓕꓽ ꓠꓲ ꓳꓸ ꓦꓲ ꓟ ꓗꓪ ꓢꓲ ꓐꓳˍ ꓟ ꓢꓲ ꓐꓳˍ ꓟ ꓔꓲ ꓫꓵꓻ ꓔ ꓐꓴ ꓢꓲ ꓳꓸ ꓟ ꓗꓪ ꓙꓵꓽ ꓞꓳ ꓚꓳ ꓢꓲ ꓜꓽ ꓠꓬꓹ ꓕꓽ ꓬꓲ-ꓢꓷ-ꓡꓰ ꓬꓲ ꓡꓲꓽ ꓟ ꓗꓪ ꓠꓽ ꓠꓲ ꓜꓽ ꓟ ꓪꓴꓸ ꓡꓰ ꓜꓽ ꓔ ꓠꓽ ꓠꓲ ꓪꓴꓸ ꓗꓪ ꓬꓲ ꓘꓶꓽ ꓕꓲ ꓗꓴ ꓟ ꓗꓪ ꓠꓽ ꓠꓲ ꓣꓳ ꓮꓸ ꓫꓵ ꓜꓽ ꓪꓴꓸ ꓫꓵ ꓛꓳ ꓠꓹ ꓔ ꓐꓴ ꓠꓸ ꓒꓴ ꓖꓶ ꓠꓲ ꓟꓽ ꓥ ꓬꓲ ꓪꓽ ꓮꓸ ꓫꓵ ꓜꓽ ꓟꓽ ꓢꓷ ꓓꓳꓽ ꓓꓴ ꓖꓶ ꓠꓲ ꓕꓲ ꓫꓵꓽ ꓫꓵꓽ ꓪꓴꓸ ꓡꓰ ꓛꓳ ꓠꓹ ꓔ ꓐꓴ ꓬꓲ ꓗꓴ ꓟ ꓗꓪ ꓕꓲ ꓗ ꓛꓬ ꓠꓹ ꓔ ꓐꓴ ꓛꓬ ꓢꓲ ꓠꓲ ꓮꓽ ꓙꓵ ꓢꓴ ꓜꓽ ꓓꓳ ꓜꓽ ꓓꓳ ꓕꓽ ꓠꓲ ꓪꓴꓸ ꓟ ꓠꓽ ꓠꓲ ꓮ ꓡꓲ ꓟ ꓐꓱ ꓶ ꓛꓬ ꓠꓹ ꓔ ꓐꓴ ꓐꓯ ꓕꓽ ꓠꓲ ꓡ ꓠꓹ ꓟ ꓟꓷꓽ ꓠꓷꓹ ꓝꓸ ꓒ ꓓꓽ ꓟ ꓖꓳ ꓕꓲ ꓣꓳ ꓟ ꓬꓲ ꓕꓲ ꓠꓬꓲ ꓙꓳˍ ꓕꓽ ꓡꓽ ꓡ ꓥꓳ꓿ ꓬꓯꓼ ꓡ ꓥꓳ꓿ ꓪꓴꓸ ꓕꓽ ꓠꓲ ꓬꓲ ꓠꓽ ꓠꓲ ꓣꓳ ꓕꓽ ꓓꓰ ꓕꓲ ꓓꓶꓽ ꓜꓽ ꓓꓳ ꓡ ꓥꓳ꓿ ꓪꓴꓸ ꓟ ꓑꓶꓸ ꓓꓴ ꓬꓲ ꓐꓱ ꓶ ꓙꓬ ꓖꓶ ꓔꓳ ꓫꓵꓽ ꓥꓳ꓿ ꓕꓲ ꓟ ꓬꓲ ꓗꓴ ꓟ ꓠꓽ ꓠꓲ ꓢ ꓞꓲ ꓟꓽ ꓚꓰꓼ ꓠꓲ ꓢꓲ ꓒꓽ ꓬꓰ-ꓢꓴ ꓠꓲ ꓪꓴꓸ ꓟ ꓔꓯ ꓖꓪ ꓜꓽ ꓟ ꓜꓽ ꓠꓬꓹ ꓔ ꓪꓴꓸ ꓟ ꓑ ꓑ ꓟ ꓣꓴ ꓗꓷ ꓢꓲ ꓠꓲ ꓠꓬꓲ ꓐꓶꓽ ꓗꓷ ꓞꓲ ꓢꓲ ꓠꓬꓲ ꓕꓱ ꓟ ꓠꓽ ꓠꓲ ꓠꓴ ꓪꓽ ꓐꓱ ꓶ ꓖꓶ ꓗꓷ ꓟ ꓥ ꓖꓳ ꓓꓱ ꓥꓳ꓿ ꓣꓳ ꓢꓲ ꓜꓽ ꓥ ꓔꓯ ꓓꓴꓽ ꓙꓽ ꓛꓲ ꓡ ꓦ ꓕ ꓑꓳꓸ ꓗꓪ ꓕꓱ ꓟ ꓜꓽ ꓟ ꓢꓲ ꓒꓽ ꓬꓰ-ꓢꓴ ꓟꓽ ꓚꓰꓼ ꓟ ꓪꓴꓸ ꓟ ꓠꓽ ꓥ ꓠꓴ ꓟꓷꓽ ꓠꓷꓹ ꓝꓸ ꓒ ꓓꓽ ꓟ ꓐꓱ ꓶ ꓝꓲ ꓛꓬ ꓪꓴꓸ ꓢꓲ ꓟ ꓕꓼ ꓬꓰ ꓟ ꓕꓱ ꓟ ꓬꓰ-ꓢꓴ ꓟꓽ ꓙꓳ ꓡꓯ ꓟꓽ ꓥ꓿ ꓦꓯꓸ ꓑ ꓡꓴ ꓗꓶꓸ ꓟ ꓣꓳ ꓢꓲ ꓠꓲ ꓡꓴ ꓗꓶꓸ ꓕꓱ ꓟ ꓠꓴ ꓪꓽ ꓐꓱ ꓶ ꓗꓷ ꓟ ꓓꓳ ꓗꓷ ꓟ ꓥꓪ ꓫꓵꓽ ꓥꓳ꓿ ꓕꓱ ꓟ ꓠꓬ ꓘꓶꓽ ꓫꓵꓽ ꓫꓵꓽ ꓘꓶꓽ ꓫꓵꓽ ꓬꓲ ꓫꓵꓽ ꓣꓳ ꓡꓲ ꓢꓴ ꓥꓪ ꓚꓴ ꓐꓯ ꓠꓬ ꓢ ꓛꓳꓼ ꓟ ꓥ꓾ ꓢ ꓛꓳꓼ ꓥ ꓡꓳ ꓐꓯ ꓟ ꓥ꓿ ꓳ ꓟ ꓬꓲ ꓫꓵꓽ ꓟ ꓥ꓿ ꓳ ꓟ ꓪꓴ-ꓢ ꓢꓲ ꓠꓲ ꓞꓳ ꓤ ꓠꓬꓲ ꓗꓴ ꓚ ꓗꓪ ꓘꓶꓽ ꓫꓵꓽ ꓟ ꓥꓳ꓿ ꓳ ꓟ ꓠꓴ ꓪꓽ ꓜꓴ ꓓꓳ ꓟ ꓮ ꓕꓯ ꓓꓴꓽ ꓙꓽ ꓛꓲ ꓡ ꓖꓳ ꓕꓯ ꓠꓴ ꓪꓽ ꓕꓱ ꓟ ꓓꓳꓻ ꓠꓬ ꓓꓴꓽ ꓙꓽ ꓛꓲ ꓝꓲ ꓟ ꓳ ꓡꓱ ꓐꓯꓳ꓿ ꓪ ꓔ ꓬꓲ ꓛꓳꓽ ꓒꓯꓹ ꓐꓴ ꓠꓽ ꓮ ꓣꓳ ꓟ ꓥ꓿ ꓳ ꓟ ꓠꓽ ꓥ ꓠꓴ ꓬꓲ-ꓢꓷ-ꓡꓰ ꓬꓲ ꓡꓲꓽ ꓗꓪ ꓠꓽ ꓖꓪ ꓟꓷꓽ ꓠꓷꓹ ꓝꓸ ꓒ ꓓꓽ ꓟ ꓡꓽ ꓡ ꓔ ꓢꓲ ꓠꓲ ꓬꓲ ꓓꓳꓻ ꓡꓳ ꓫꓵꓽ ꓥ꓿ ꓠꓴ ꓮ ꓕꓽ ꓬꓲ ꓟ ꓐꓯꓳ꓿ ꓮ ꓡꓲ ꓖꓶ ꓬꓲ ꓪꓽ ꓔꓯ ꓮ ꓡꓲ ꓐꓯ ꓖꓶˍ ꓡꓳ꓿ ꓠꓴ ꓪꓽ ꓜꓴ ꓥꓳ ꓡꓳꓸ ꓠꓬꓹ ꓓꓴ ꓟ ꓟꓷꓽ ꓠꓷꓹ ꓝꓸ ꓒ ꓓꓽ ꓟ ꓠꓽ ꓥ ꓥꓳ ꓐꓱ ꓫꓵꓽ ꓥꓳ꓿ ꓠꓴ ꓪꓽ ꓥꓳ ꓡꓳꓸ ꓔꓬ ꓟ ꓖꓳ ꓕꓲ ꓣꓳ ꓠꓽ ꓠꓲ ꓟꓲ ꓟꓲ ꓠꓴ ꓪꓽ ꓟꓶ ꓙꓬ ꓕꓱ ꓞꓳ ꓞꓳ ꓐꓯ ꓠꓲ ꓔꓲ ꓠꓬꓲˍ ꓟ ꓮ ꓡꓲ ꓐꓰ ꓖꓶ ꓬꓲ ꓪꓽ ꓟꓽ ꓢꓶ꓿ ꓮꓽ ꓢꓴ ꓝꓮꓲ ꓣꓳ ꓵ ꓗꓷ ꓟ ꓟꓸ ꓟꓲ ꓗꓪ ꓣꓳ ꓢꓳ ꓛꓳ ꓠꓬꓹ ꓕꓽ ꓠꓽ ꓠꓲ ꓢꓲ ꓒꓽ ꓬꓰ-ꓢꓴ ꓠꓬ ꓢꓯꓸ ꓬꓲꓼ ꓡ ꓗꓷ ꓓꓽ ꓢꓲ ꓠꓲ ꓝꓲ ꓓꓴ ꓒꓲ-ꓕꓱ ꓐꓴ ꓟ ꓥ ꓬꓲ ꓪꓽ ꓬꓲ ꓛꓳꓽ ꓒꓯꓹ ꓐꓴ ꓮꓽ ꓙꓵ ꓠꓽ ꓠꓲ ꓕꓲ ꓔꓶ ꓪꓽ ꓛꓲ ꓡ ꓢꓲ ꓠꓲ ꓮ ꓠꓽ ꓕꓱ ꓟ ꓠꓽ ꓪꓴ-ꓢ ꓔꓬ ꓐꓷˍ ꓟ ꓪꓴ-ꓢ ꓓꓽ ꓟ ꓔꓬ ꓐꓷˍ ꓟ ꓮ ꓡꓲ ꓟ ꓬꓲ ꓪꓽ ꓠꓬꓲ ꓢꓴ ꓟ ꓔꓬ ꓐꓷˍ ꓟ ꓐꓯ ꓠꓲ ꓓꓴꓽ ꓙꓽ ꓛꓲ ꓡ ꓓꓽ ꓢꓲ ꓠꓲ ꓬꓲ ꓪꓽ ꓢꓯꓼ ꓟꓬ ꓡꓰ ꓖꓶ ꓗꓷ ꓗꓪ ꓛꓲ ꓪꓴ-ꓢ ꓐꓱ ꓢꓯꓼ ꓕꓴ ꓗꓷ ꓫꓵꓽ ꓥꓳ꓿ ꓮ ꓐ ꓮ ꓟ ꓐꓴ ꓟꓸ ꓒ ꓟꓸ ꓟ ꓐꓴ ꓬꓲꓼ ꓤ ꓠꓬꓲ ꓤ ꓐꓴ ꓕꓱ ꓟ ꓠꓽ ꓠꓲ ꓢꓲ ꓒꓽ ꓬꓰ-ꓢꓴ ꓬꓲ ꓚꓲ ꓛꓬ ꓗꓪ ꓚꓳ ꓠꓲ ꓖꓶ ꓔ ꓟ ꓘꓶꓻ ꓫꓵꓼ ꓓꓽ ꓟ ꓥꓳ꓿ ꓘꓶꓻ ꓫꓵꓼ ꓡꓳ ꓗꓪ ꓣꓳ ꓛꓳꓽ ꓠꓬꓲ ꓕꓽ ꓠꓽ ꓠꓲ ꓘꓶꓻ ꓫꓵꓼ ꓡꓳ ꓗꓪ ꓢ ꓛꓳꓼ ꓛꓳꓼ ꓔ ꓠꓴ ꓟ ꓠꓽ ꓠꓲ ꓮ-ꓐ-ꓡ-ꓦ ꓐꓰ ꓪꓴ-ꓢ ꓢ ꓛꓳꓼ ꓛꓳꓼ ꓔ ꓕꓽ ꓠꓲ ꓮ-ꓐ-ꓡ-ꓦ ꓔꓯ ꓡꓰ ꓐꓯ ꓡꓳ ꓐꓯ ꓕꓽ ꓠꓲ ꓮ-ꓐ-ꓡ-ꓦ ꓢ ꓘꓪ ꓔꓲ ꓙꓵꓻ ꓟ ꓗꓪ ꓙꓱꓽ ꓤ ꓟ ꓠꓬꓲꓽ ꓐꓶꓽ ꓩꓴ ꓗꓷ ꓢꓲ ꓠꓲ ꓬꓲ ꓐꓶꓽ ꓩꓴ ꓗꓷ ꓢꓲ ꓠꓲ ꓟꓲ ꓛꓬ ꓔꓲ ꓡꓲ ꓛꓬ ꓦ ꓢ ꓘꓪ ꓠꓽ ꓠꓲ ꓥ ꓡ ꓓꓴ ꓥꓳ꓿ ꓮ ꓕꓽ ꓮ-ꓐ-ꓡ-ꓦ ꓠꓽ ꓢ ꓞꓲꓼ ꓡꓰ ꓟꓶ ꓕꓳ ꓣꓳ꓿ ꓢ ꓘꓪ ꓠꓽ ꓪꓴ-ꓢ ꓠꓽ ꓪꓴꓸ ꓟ ꓗꓪ ꓡ ꓢꓲ ꓠꓲ ꓞꓳ ꓤ ꓬꓲ ꓐꓶꓽ ꓫꓬꓹ ꓟ ꓗꓪ ꓙꓱꓽ ꓙ ꓬꓲ ꓐꓶꓽ ꓫꓬꓹ ꓟ ꓗꓪ ꓬꓲ ꓕꓲ ꓫꓵꓽ ꓮꓸ ꓔꓳꓸ ꓡꓰ ꓕꓲ ꓡꓰ ꓡ ꓥ ꓪꓴꓸ ꓡꓰ ꓐꓯˍ꓿ ꓡ ꓢꓲ ꓠꓲ ꓞꓳ ꓤ ꓮ-ꓐ-ꓡ-ꓦ ꓐꓱ ꓢ ꓛꓳꓸ ꓛꓳꓸ ꓗꓷꓳ꓿ ꓘꓶꓽ ꓫꓵꓼ ꓡꓳ ꓟ ꓪ ꓔ ꓪꓴꓸ ꓡꓰ ꓪꓴꓸ ꓡꓰ ꓛꓳꓸ ꓗꓷ ꓕꓽ ꓠꓽ ꓠꓲ ꓚ ꓚ ꓐꓯ ꓔ ꓠꓬꓲꓽ ꓒꓴ ꓠꓬꓲ ꓠ ꓔꓳꓸ ꓬꓰ ꓐꓳ꓿ ꓮ-ꓐ-ꓡ-ꓦ ꓠꓽ ꓖꓪ ꓚ ꓡꓰ ꓟ ꓚꓬꓲ ꓔ ꓠꓬꓲ ꓫꓵꓽ꓿ ꓮ-ꓐ-ꓡ-ꓦ ꓐꓰ ꓪꓴ-ꓢ ꓢ ꓛꓳꓸ ꓛꓳꓸ ꓔ ꓕꓽ ꓠꓲ ꓞꓳ ꓤ ꓔꓯ ꓛꓬ ꓚꓳ ꓠꓲ ꓮ ꓡꓲ ꓟ ꓡꓰ ꓟ ꓠꓬꓲ꓿ ꓪꓴꓸ ꓡꓰ ꓐꓰ ꓗꓷ ꓟꓸ ꓟꓲ ꓒꓶꓻ ꓕꓳ ꓪ ꓛꓳꓽ ꓠꓬꓲ ꓔ ꓠꓽ ꓠꓲ ꓪꓴꓸ ꓔ ꓢ ꓛꓳꓸ ꓛꓳꓸ ꓔ ꓕꓽ ꓠꓽ ꓠꓲ ꓞꓳ ꓤ ꓔꓯ ꓛꓬ ꓚꓳ ꓠꓲ ꓢꓲ ꓒꓽ ꓬꓰ-ꓢꓴ ꓦꓰꓼ ꓗꓷꓳ꓿ ꓪꓴꓸ ꓡꓰ ꓐꓯ ꓔ ꓡꓳ꓿ ꓪꓴꓸ ꓟ ꓑꓶꓸ ꓓꓴ ꓠꓲ ꓕꓱ ꓟ ꓔꓲ ꓝꓲ ꓘꓶꓽ ꓫꓵꓼ ꓕꓱ ꓟ ꓔꓯ ꓐꓬ ꓡꓰ ꓝꓲ ꓢꓴ ꓠꓽ ꓠꓲ ꓙꓱꓽ ꓙ ꓕꓱ ꓟ ꓡꓰ ꓠꓬꓲꓽ ꓐꓶꓽ ꓐꓶꓽ ꓠ ꓔ ꓟ ꓪꓴꓸ ꓟ ꓪꓴꓸ ꓢꓲ ꓠꓲ ꓪꓴꓸ ꓟ ꓢ ꓛꓳꓸ ꓟꓽ ꓛꓳꓸ ꓦꓴ ꓫꓵꓽ ꓦꓴ꓿ ꓪꓴꓸ ꓟ ꓑꓶꓸ ꓓꓴ ꓠꓲ ꓬꓲ ꓟꓶ ꓠꓽ ꓞꓳ ꓤ ꓠꓲ ꓪꓴꓸ ꓟ ꓘꓶꓽ ꓫꓵꓼ ꓟ ꓔꓯ ꓐꓬ ꓡꓰ ꓝꓲꓳ꓿ ꓞꓳ ꓤ ꓟꓽ ꓠ ꓡꓳꓸ ꓟ ꓑꓶꓸ ꓓꓴ ꓠꓲ ꓢꓲ ꓒꓽ ꓬꓰ-ꓢꓴ ꓠꓽ ꓪꓴꓸ ꓟ ꓬꓲ ꓪꓽ ꓘꓶꓽ ꓫꓵꓼ ꓛꓬ ꓔ ꓟ ꓐꓰ ꓕꓲ ꓡꓰ ꓫꓵꓻ ꓠ ꓗꓷ ꓬꓰꓳ꓿ ꓮ ꓡꓲ ꓡꓲ ꓬꓰ ꓟꓽ ꓙꓵ꓿ ꓢꓲ ꓒꓽ ꓬꓰ-ꓢꓴ ꓠꓽ ꓬꓲ ꓟꓶ ꓬꓲ ꓫꓵꓽ ꓓꓴ ꓬꓰ ꓔ ꓐꓹ ꓐꓳ ꓡꓴ ꓗꓶꓸ ꓕꓱ ꓟ ꓥ ꓚ ꓚꓳ ꓠꓲ ꓖꓳ ꓐꓳ ꓙꓵꓽ ꓙꓬ ꓠꓬ ꓐꓯ ꓡꓰ ꓙꓵꓽ ꓗꓷ ꓥ ꓔꓳꓹ ꓟꓽ ꓘꓴ꓿ ꓪꓴꓸ ꓡꓰ ꓐꓯ ꓗꓷ ꓥ ꓠꓲꓹ ꓡꓶꓽ ꓠꓲ ꓕꓽ ꓗꓷ ꓡ ꓝꓲ꓾ ꓪꓴ-ꓢ ꓠꓴ ꓐꓹ ꓐꓳ ꓠꓴ ꓠꓲꓹ ꓡꓶꓽ ꓗꓷ ꓡ ꓝꓲ꓿ ꓮ ꓡꓲ ꓟꓽ ꓬꓲꓼ ꓟꓲ ꓠꓯ ꓞꓳ ꓤ ꓝꓴꓲ ꓟ ꓮꓸ ꓓꓲꓽ ꓠꓯꓸ ꓟ ꓑꓶꓸ ꓓꓴ ꓠꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓻꓳ꓿ ꓫꓵꓻ ꓓꓴ ꓕꓲ ꓑꓹ ꓟ ꓠꓽ ꓠꓲ ꓠꓯ ꓞꓲ ꓗꓷ ꓬꓰꓳ ꓐꓯˍ ꓟ ꓥ꓿ ꓟꓲ ꓠꓯ ꓡꓰ ꓓꓴ ꓡꓳ ꓐꓯˍ꓿ ꓪꓴꓸ ꓢꓲ ꓠꓲ ꓪꓴ-ꓢ ꓠꓽ ꓠꓲ ꓢꓲ ꓒꓽ ꓬꓰ-ꓢꓴ ꓔꓯ ꓐꓹ ꓐ ꓠꓽ ꓠꓲ ꓛꓳꓽ ꓠꓹ ꓟꓽ ꓑꓶꓸ ꓣꓳ ꓛꓳꓽ ꓠꓹ ꓫꓸ ꓠꓬꓲ ꓤ ꓠꓲ ꓟꓽ ꓛꓳꓽ ꓠꓽ ꓣꓳ ꓖꓳ ꓐꓳ ꓒꓳꓹ ꓗꓷ ꓕꓽ ꓢꓲ ꓒꓽ ꓬꓰ-ꓢꓴ ꓠꓯ ꓡꓰ ꓐꓯˍ ꓡꓳ꓿ ꓮ ꓐꓳ ꓮ ꓐꓳ ꓮ ꓔ ꓠꓲ ꓥ ꓔꓯ ꓖꓳ ꓐꓳ ꓒꓳꓹ ꓬꓰ ꓥ꓿ ꓟꓲ ꓠꓯ ꓞꓳ ꓤ ꓝꓴꓲ ꓮꓽ ꓙꓵ ꓟ ꓔꓯ ꓬꓲ ꓠꓲ ꓟꓯꓻ ꓗꓷꓳ꓿ ꓪꓴꓸ ꓟꓽ ꓑꓶꓸ ꓓꓴ ꓠꓲ ꓕꓲ ꓕꓲ ꓑꓹ ꓕꓲ ꓟ ꓢꓲ ꓒꓽ ꓘꓶꓽ ꓫꓵꓼ ꓟ ꓠꓽ ꓠꓲ ꓮꓸ ꓓꓲꓽ ꓬꓰ ꓚꓵ ꓟ ꓥꓳ꓾ ꓮꓸ ꓓꓲꓽ ꓒꓴˍ ꓟ ꓥꓳ꓿ ꓟ ꓥ ꓠꓬꓲꓸ ꓠꓬꓲ ꓣꓳ ꓮ ꓐꓽ ꓮ ꓟ ꓣꓱꓽ ꓢꓴ ꓐꓴ ꓠꓬꓲ ꓤ ꓠꓬꓲ ꓟ ꓐꓴ ꓟꓸ ꓒ ꓟꓸ ꓟ ꓐꓴ ꓮꓽ ꓚꓵ ꓢꓴ ꓣꓳ ꓠꓽ ꓠꓲ ꓢꓲ ꓒꓽ ꓬꓰ-ꓢꓴ ꓔꓯ ꓬꓲ ꓐꓶꓽ ꓢꓲ ꓠꓲ ꓓꓴꓽ ꓙꓽ ꓛꓲ ꓝꓲ ꓡꓯ꓿ ꓟꓸ ꓟꓲ ꓟ ꓬꓲ ꓐꓶꓽ ꓢꓲ ꓵ ꓓꓴ ꓬꓲ ꓡꓯ꓿ ꓮ ꓟꓶ ꓟꓲ ꓠꓯ ꓕꓱ ꓟ ꓗꓪ ꓟꓸ ꓫꓵ ꓬꓲ ꓚꓱꓹ ꓬꓲ ꓙꓵꓽ ꓮꓽ ꓠꓬꓹ ꓛꓲ ꓡꓳ꓿ ꓪꓴꓸ ꓡꓱ ꓐꓯ ꓖꓶ ꓣꓳ ꓔꓯ ꓬꓲ ꓪꓴꓸ ꓟꓸ ꓖꓶ ꓡ ꓟ ꓟꓸ ꓟꓲ ꓕꓱ ꓟ ꓔꓯ ꓕꓽ ꓧꓶꓸ ꓡꓰ ꓝꓲ ꓡꓯ꓿ ꓕꓱ ꓟ ꓢꓲ ꓒꓽ ꓘꓶꓽ ꓫꓵ ꓔꓯ ꓣꓳ ꓘꓴꓻ ꓣꓴˍ ꓠꓬꓲ ꓪꓴ-ꓢ ꓔꓯ ꓓꓴꓽ ꓙꓽ ꓞꓲ ꓞꓲ ꓡꓰ ꓐꓯ ꓓꓴ ꓟ ꓖꓳ ꓡꓱ ꓪꓴꓸ ꓠꓲꓹ ꓫꓵˍ ꓡꓳ꓿ ꓪꓽ ꓘꓴ ꓡꓰ ꓟ ꓥ꓿ ꓐꓹ ꓐ ꓪꓴ-ꓢ ꓥꓪ ꓠꓴ ꓔꓯ ꓮ ꓘꓶꓸ ꓠꓲꓹ ꓠꓴ ꓟ ꓪꓴ-ꓢ ꓥ ꓟ ꓑꓶꓸ ꓓꓴ ꓫꓸ ꓟꓴ ꓪ꓿ ꓥꓪ ꓠꓴ ꓠꓽ ꓝꓴꓲ ꓙꓳ ꓢꓴ ꓥꓳ꓾ ꓥꓪ ꓠꓴ ꓠꓽ ꓫꓵꓸ ꓞꓹ ꓢꓴ ꓥꓳ꓾ ꓖꓳ ꓡꓱ ꓐꓯ ꓥ ꓟꓲ ꓠꓴ ꓡꓰ ꓥꓪ ꓠꓴ ꓔꓯ ꓚꓬꓴ ꓙ ꓖꓶ ꓡ ꓢꓲ ꓠꓲ ꓥꓪ ꓠꓴ ꓐꓱ ꓶ ꓡꓯꓼ ꓐꓳ ꓔꓶꓸ ꓓꓴ ꓗꓪ ꓠꓴ ꓫꓵꓽ ꓧꓳꓸ ꓗꓷ ꓢꓲ ꓠꓲ ꓥꓪ ꓠꓴ ꓔꓯ ꓚꓬꓴ ꓙ ꓖꓶ ꓡ ꓠꓬꓲ ꓐꓹ ꓐꓳ ꓠꓴ ꓔꓯ ꓫꓸ ꓟꓴ꓿ ꓕꓱ ꓕꓲ ꓑ ꓥꓪ ꓠꓴ ꓘꓶꓽ ꓫꓵꓼ ꓕꓱ ꓟ ꓘꓴ ꓣꓴ ꓠꓹ ꓟ ꓥꓳ꓿ ꓕꓱ ꓟ ꓘꓴ ꓣꓴ ꓔꓯ ꓠꓴ ꓡꓰ ꓶꓻ ꓥꓳ ꓓꓽ ꓟ ꓙꓱꓽ ꓖꓶ ꓡꓯ꓿ ꓠꓴ ꓡꓰ ꓬꓲꓻ ꓙ ꓔ ꓙ ꓡꓯ꓿ ꓕꓲ ꓣꓳ ꓡꓰ ꓕꓲ ꓣꓳ ꓠꓬ ꓠꓴ ꓔꓯ ꓬꓲ ꓐꓶꓽ ꓢꓲ ꓠꓲ ꓕꓲ ꓡꓰ ꓝꓲ ꓡꓯ꓿ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓱ ꓡ ꓝꓲ ꓕꓱ ꓕꓲ ꓑ ꓠꓽ ꓠꓲ ꓑꓶ ꓖꓶ ꓢꓴ ꓟꓲ ꓙ ꓒ ꓐꓴ ꓪꓽ ꓘꓴ ꓡꓰ ꓟ ꓥ꓿ ꓐꓹ ꓐ ꓪꓴ-ꓢ ꓔꓲ ꓞꓲ ꓡꓴ ꓗꓶꓸ ꓕꓱ ꓟ ꓠꓬꓲ ꓟꓳꓼ ꓑ ꓑ ꓕꓱ ꓟ ꓠꓬꓲ ꓥꓪ ꓠꓴ ꓐꓱ ꓶ ꓖꓶ ꓗꓷ ꓟ ꓠꓴ ꓖꓳ ꓓꓱ ꓔꓯ ꓔꓯꓸ ꓟ ꓥꓪ ꓠꓴ ꓢꓷꓸˍ ꓡꓳ꓿ ꓢꓲ ꓫꓬꓹ ꓕꓳ ꓗꓪ ꓙꓳ ꓢꓷꓸˍ ꓡꓳ꓿ ꓕꓱ ꓟ ꓔꓯ ꓜꓽ ꓢꓴ ꓮꓽ ꓙꓵ ꓢꓴ ꓕꓯ ꓢꓲ ꓗꓪ ꓠꓴ ꓡꓰ ꓶꓻ ꓥꓳ ꓙꓱ ꓖꓶ ꓡꓯ꓿ ꓝꓮꓲ ꓝꓸ ꓢꓲ ꓠꓲ ꓡꓴ ꓗꓶꓸ ꓕꓱ ꓟ ꓠꓬ ꓥꓪ ꓠꓴ ꓐꓱ ꓶ ꓡꓯꓼ ꓐꓳ ꓔꓶꓸ ꓓꓴ ꓗꓪ ꓧꓳꓸ ꓗꓷ ꓟ ꓠꓴ ꓫꓵꓽ ꓔꓯ ꓔꓯꓸ ꓡꓳ ꓐꓰ ꓢꓲ ꓫꓬꓹ ꓕꓳ ꓗꓪ ꓖꓳ ꓡꓱ ꓥꓪ ꓠꓴ ꓢꓷꓸˍ ꓡꓳ꓿ ꓘꓶꓽ ꓫꓵꓼ ꓬꓲ ꓫꓵꓼ ꓥ ꓟ ꓥꓪ ꓠꓴ ꓢꓷꓸˍ ꓟ ꓐꓰ ꓕꓲ ꓡꓰ ꓐꓹ ꓐꓳ ꓥꓪ ꓠꓴ ꓔꓯ ꓞꓳ ꓫꓵꓼ ꓬꓲ ꓫꓵꓼ ꓒꓬꓱꓼ ꓡ ꓝꓲ ꓡꓯ꓿ ꓥꓪ ꓠꓴ ꓝꓴꓲ ꓔꓯ ꓖꓽ ꓖꓶ ꓗꓷ ꓟ ꓐꓰ ꓕꓲ ꓡꓰ ꓥꓪ ꓠꓴ ꓜꓶꓻ ꓥꓪ ꓠꓴ ꓦ ꓕꓲ ꓒꓳꓹ ꓗꓪ ꓧꓪꓽ ꓕꓲ ꓒꓳꓹ ꓗꓪ ꓪꓴꓽ ꓡ ꓟꓴ ꓡ ꓝꓲ ꓡꓯ꓿ ꓬꓲ ꓫꓵꓼ ꓑꓶꓸ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮꓳ ꓘꓰ꓾ ꓮ ꓐꓯ ꓠꓽ ꓠꓲꓹ ꓣꓳ ꓪꓴ-ꓢ ꓔꓯ ꓪꓽ ꓘꓴ ꓓꓴ ꓬꓰ ꓡꓯ꓿ ꓐꓹ ꓐ ꓪꓴ-ꓢ ꓕꓱ ꓕꓲ ꓑ ꓥꓪ ꓠꓴ ꓠꓴ ꓡꓰ ꓖꓶ ꓔ ꓟ ꓘꓶꓽ ꓫꓵꓼ ꓬꓲ ꓫꓵꓼ ꓑ ꓑ ꓐꓰ ꓡꓴ ꓗꓶꓸ ꓔꓯ ꓥꓪ ꓠꓴ ꓘꓴꓻ ꓣꓴ ꓟꓶˍ ꓡꓳ꓿ ꓐꓹ ꓐꓳ ꓕꓱ ꓟ ꓘꓴꓻ ꓣꓴˍ ꓟ ꓑꓶꓸ ꓓꓴ ꓠꓲ ꓥꓪ ꓠꓴ ꓮꓽ ꓙꓵ ꓢꓴ ꓠꓽ ꓠꓴ ꓔꓯ ꓬꓲ ꓐꓶꓽ ꓢꓲ ꓕꓲ ꓡꓰ ꓓꓴ ꓒꓬꓱꓼ ꓡ ꓝꓲ ꓡꓰ꓿ ꓥꓪ ꓠꓴ ꓝꓴꓲ ꓔꓯ ꓖꓽ ꓖꓶ ꓗꓷ ꓟ ꓔꓯ ꓬꓲ ꓐꓶꓽ ꓢꓲ ꓠꓲ ꓦ ꓡꓱ ꓐꓳ ꓝꓲ ꓠꓲ ꓟꓲ ꓠꓯ ꓗꓪ ꓢꓯꓸ ꓔꓬ ꓟ ꓕꓲ ꓕꓳꓼ ꓡꓰ ꓕꓲ ꓕꓳꓼ ꓥꓪ ꓠꓴ ꓟꓲꓽ ꓬꓲꓼ ꓡꓳꓸ ꓬꓰˍ ꓟ ꓮꓽ ꓙꓵ ꓗꓪ ꓖꓶ ꓠꓲ ꓠꓴ ꓟꓲ ꓓꓳꓽ ꓓꓳ ꓡ ꓝꓲ ꓡꓰ꓿ ꓥꓪ ꓠꓴ ꓔꓯ ꓮꓸ ꓫꓵ ꓛꓲ ꓕꓲ ꓡꓰ ꓓꓴ ꓟꓽ ꓔꓳꓹ ꓜꓳꓽ ꓠꓹ ꓟ ꓠꓴ ꓫꓵꓽ ꓪꓽ ꓠꓬꓲˍ ꓟ ꓡꓰ ꓡꓳꓸ ꓙꓽ ꓔ ꓙꓽ ꓡꓯ꓿ ꓥꓪ ꓠꓴ ꓮꓽ ꓙꓵ ꓢꓴ ꓠꓽ ꓠꓴ ꓟꓲ ꓓꓳꓽ ꓔꓯ ꓑꓯꓹ ꓟꓶ ꓢꓴ ꓒꓬꓱꓼ ꓡ ꓝꓲ ꓡꓰ꓿ ꓮꓽ ꓙꓵ ꓟ ꓗꓪ ꓬꓲꓼ ꓙꓽ ꓔ ꓙꓽ ꓡꓯ꓿ ꓕꓱ ꓕꓲ ꓑ ꓠꓴ ꓡꓴ ꓗꓶꓸ ꓠꓴ ꓑ ꓑ ꓑꓶ ꓖꓶ ꓢꓴ ꓟꓲꓽ ꓙꓬ ꓐꓴ ꓮꓽ ꓙꓵ ꓢꓴ ꓕꓯꓽ ꓢꓲ ꓗꓪ ꓥ ꓟꓲ ꓠꓴ ꓡꓰ ꓬꓲꓼ ꓙꓽ ꓔ ꓙꓽ ꓡꓯ꓿ ꓮꓽ ꓙꓵ ꓢꓴ ꓕꓯꓽ ꓢꓲ ꓗꓪ ꓠꓴ ꓡꓰ ꓶꓼ ꓥꓳ ꓙꓱ ꓖꓶ ꓡꓯ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡ ꓝꓲ ꓫꓸ ꓟꓳ꓿